ꓮꓽ ꓙꓵ ꓢꓴ ꓔꓯ ꓧꓪꓸ ꓧꓪ ꓠꓬꓲꓸ ꓠꓬꓲ ꓘꓴ ꓞꓳ ꓚ ꓟꓲꓽ ꓗꓪ ꓐꓰ AD 1576 ꓘꓳ ꓕꓯ ꓙꓲ-ꓢꓴ ꓢꓲ ꓤ ꓐꓴ ꓔꓯ ꓮꓽ ꓘꓶꓸ ꓛꓲ ꓬꓲꓼ ꓙ ꓔꓳꓹ ꓙ ꓗꓷ ꓢꓴ ꓢꓲꓽ ꓫꓬ ꓢꓴ ꓛꓬꓻ ꓐꓽ ꓟꓬꓱꓽ ꓚꓱꓹ ꓔꓯ ꓚ ꓟꓸ ꓖꓶ ꓓꓴ ꓥꓳ꓿ ꓢꓲꓽ ꓫꓬ ꓢꓴ ꓛꓬꓻ ꓐꓽ ꓟꓬꓱꓽ ꓠꓬ ꓘꓴ ꓞꓳ ꓠꓯꓸꓼ ꓗꓪ ꓮꓽ ꓘꓶꓸ ꓛꓲ ꓣꓳ ꓚ ꓟ ꓖꓪꓽ ꓙꓱ ꓜꓲ ꓓꓴ ꓕꓲ ꓟ ꓥ ꓟ ꓫꓸ ꓡꓳ ꓒꓱ ꓗꓪ ꓖꓪꓽ ꓙꓱ ꓜꓲ ꓓꓴ ꓬꓲꓻ ꓗꓷ ꓗꓸ ꓠꓯ ꓓꓳ ꓡ ꓢꓴ ꓢꓲꓽ ꓫꓬ ꓢꓴ ꓕꓲ ꓣꓳˍ ꓟꓲ ꓥ ꓡꓳ꓿ ꓬꓲ ꓠꓬ ꓲ-ꓔꓲ-ꓡꓲ ꓗꓴꓷꓼ ꓗꓪ ꓮꓽ ꓘꓶꓸ ꓛꓲ ꓟꓲ ꓓꓳꓽ ꓙꓳ ꓢꓴ ꓕꓲ ꓦꓲ ꓘꓴꓽ ꓗꓪ ꓐꓰ ꓬꓲ ꓔꓯ ꓦꓵꓻ ꓗꓷ ꓟ ꓟꓲ ꓥ ꓡꓳ꓿ ꓬꓲ ꓞꓲꓼ ꓣꓳˍ ꓟ ꓙꓵꓹ ꓕꓯ ꓡꓰ ꓬꓲ ꓠꓬ ꓬꓲ ꓔꓯ ꓞꓲ ꓬꓲ ꓔꓯ ꓜꓶꓻ ꓡꓱꓸꓼ ꓔꓯ ꓪꓴ-ꓢ ꓟꓲꓽ ꓬꓰ ꓠꓹ ꓟ ꓐꓱ ꓪꓴ-ꓢ ꓡꓯꓼ ꓒꓯꓹ ꓗꓪ ꓡꓯꓼ ꓙꓱ ꓗꓷ ꓔ ꓢꓴ ꓕꓲ ꓣꓳˍ ꓟꓲ ꓥ ꓡꓳ꓿ ꓞꓳ ꓡꓯꓸ ꓕꓲ ꓣꓳ ꓒꓬꓱꓼ ꓡ ꓟ ꓙꓵꓹ ꓕꓯ ꓬꓲ ꓠꓬ ꓮꓽ ꓘꓶꓸ ꓛꓲ ꓔꓯ ꓢꓳ ꓓꓴ ꓙꓵꓻ ꓠꓲꓹ ꓙꓳ ꓢꓴ ꓞꓳ ꓡꓯꓸ ꓤ ꓕꓲ ꓣꓳˍ ꓟꓲ ꓥ ꓡꓳ꓿ ꓬꓲ ꓠꓬ ꓟꓲ ꓠꓯ ꓢꓲ ꓠꓲꓹ ꓔꓯ ꓮꓽ ꓘꓶꓸ ꓛꓲ ꓢꓳ ꓣꓳ ꓢꓲ ꓠꓬꓲ ꓪꓴ-ꓢ ꓐꓯ ꓘꓶꓽ ꓔꓯ ꓥ ꓟꓲ ꓮꓽ ꓘꓶꓸ ꓛꓲ ꓢꓳ ꓣꓳ ꓗꓷ ꓢꓴ ꓞꓳ ꓡꓯꓸ ꓤ ꓕꓲ ꓣꓳˍ ꓟꓲ ꓥ ꓡꓳ꓿ ꓬꓲ ꓠꓬ ꓪꓴ-ꓢ ꓟꓲꓽ ꓬꓰ ꓠꓹ ꓟ ꓔꓲ ꓒ ꓕꓲ ꓣꓳ ꓒꓬꓱꓼ ꓠꓲꓹ ꓫꓸ ꓟ ꓪꓴꓸ ꓠꓬꓲ ꓬꓲ ꓠꓬ ꓔꓲ ꓒ ꓕꓲ ꓣꓳ ꓒꓬꓱꓼ ꓡ ꓗꓷ ꓗꓸ ꓠꓯ ꓬꓲ ꓪꓽ ꓫꓵꓽ ꓤ ꓪꓴꓽ ꓤ ꓥ ꓟ ꓔꓲ ꓒ ꓪꓸ ꓔꓲ ꓑꓸ ꓬꓰ ꓢꓲ ꓡꓲ ꓔꓯ ꓬꓲ ꓙ ꓠꓹ ꓟ ꓐꓱ ꓣꓳ-ꓟ ꓡꓳ ꓒꓱ ꓗꓪ ꓙꓰ ꓗꓷ ꓟ ꓟꓲ ꓥ ꓡꓳ꓿ ꓖꓳ ꓗꓸ ꓠꓯ ꓟꓽ ꓟꓶ ꓫꓸ ꓟ ꓙꓵꓹ ꓕꓯ ꓬꓲ ꓔꓯ ꓠꓬ ꓖ-ꓓꓲ-ꓠ ꓔꓲ ꓒ ꓓꓽ ꓙꓵꓽ ꓪ ꓔꓯ ꓖꓶ ꓗꓷ ꓟ ꓟꓲ ꓥ ꓡꓳ꓿ ꓬꓲ ꓠꓬ ꓔꓲ ꓒ ꓓꓽ ꓙꓵꓽ ꓪ ꓔꓯ ꓘꓳ ꓣꓴ ꓟꓶ ꓡꓰ ꓗꓸ ꓠꓯ ꓟꓲ-ꓡ-ꓠꓴ ꓒꓱ ꓗꓪ ꓔꓲ ꓒ ꓓꓽ ꓕꓲ ꓪꓽ ꓒꓬꓱꓼ ꓡ ꓪ꓿ ꓬꓲ ꓔꓯ ꓡ ꓞꓳ ꓟꓬ ꓠꓬ ꓬꓲ ꓢꓯꓸ ꓔꓬ ꓟ ꓙꓵꓹ ꓕꓯ ꓮꓽ ꓘꓶꓸ ꓛꓲ ꓣꓳ ꓚ ꓟ ꓮꓽ ꓘꓶꓸ ꓛꓲ ꓤ ꓣꓳˍ ꓟ ꓠꓲꓹ ꓟ ꓙꓳ ꓢꓴ ꓔꓲ ꓒ ꓓꓽ ꓕꓲ ꓣꓳ ꓥ ꓟ ꓪꓴꓸ ꓠꓬꓲ ꓬꓲ ꓔꓯ ꓙꓲ-ꓢꓴ ꓢꓲ ꓤ ꓐꓴ ꓥ ꓟꓲ ꓮꓽ ꓘꓶꓸ ꓛꓲ ꓠꓲꓹ ꓠꓴˍ ꓟ ꓟꓲ ꓥ ꓡꓳ꓿ ꓬꓲ ꓠꓬ ꓔꓲ ꓒ ꓪꓸ ꓔꓲ ꓫꓵꓽ ꓤ ꓪꓴꓽ ꓤ ꓕꓲ ꓣꓳ ꓥ ꓟꓲ ꓬꓲ ꓔꓯ ꓠꓬ ꓔꓲ ꓒ ꓪꓸ ꓔꓲ ꓗꓪ ꓐꓰ ꓬꓲꓻ ꓙ ꓔꓳꓹ ꓙ ꓠꓹ ꓟ ꓐꓱ ꓬꓲ ꓠꓬ ꓟꓽ ꓓꓰꓽˍ ꓟ ꓟꓲ ꓥ ꓡꓳ꓿ ꓖꓳ ꓡꓱ ꓥ ꓟꓲ ꓬꓲ ꓠꓯꓸꓼ ꓗꓪ ꓙꓳˍ ꓟ ꓮꓽ ꓙꓵ ꓢꓯꓼ ꓪꓽ ꓮꓽ ꓙꓵ ꓔꓯ ꓘꓴ ꓞꓳ ꓐꓱ ꓶ ꓟꓲꓽ ꓬꓰ ꓠꓹ ꓟ ꓐꓱ ꓗꓪ ꓡꓰ ꓣꓱꓽ ꓗꓷ ꓟ ꓟꓲ ꓥ ꓡꓳ꓿ ꓬꓲ ꓠꓬ ꓮ ꓣꓳ ꓣꓴ ꓔꓯ ꓪꓴꓽ ꓟꓴˍ ꓟ ꓗꓪ ꓮꓽ ꓘꓶꓸ ꓛꓲ ꓓꓻ ꓢꓴ ꓔꓲ ꓒ ꓓꓽ ꓕꓲ ꓣꓳˍ ꓟꓲ ꓥ ꓡꓳ꓿ ꓖꓳ ꓡꓱ ꓥ ꓟ ꓪꓴꓸ ꓠꓬꓲ ꓟꓲ-ꓡ-ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓮꓽ ꓘꓶꓸ ꓛꓲ ꓙꓲˍ ꓟ ꓕꓲ ꓒꓳꓹ ꓗꓪ ꓐꓰ ꓮ ꓕꓲ ꓒꓳꓹ ꓗꓪ ꓪꓴꓽ ꓟꓴ ꓡ ꓠꓹ ꓟ ꓐꓱ ꓪꓴꓽ ꓟꓴ ꓗꓷ ꓢꓴ ꓔꓲ ꓒ ꓓꓽ ꓕꓲ ꓣꓳˍ ꓟꓲ ꓥ ꓡꓳ꓿ ꓬꓲ ꓠꓬ ꓔꓲ ꓒ ꓪꓸ ꓔꓲ ꓔꓯ ꓢꓲ ꓠꓲ ꓚꓳ ꓣꓲ ꓖꓶ ꓢꓴ ꓔꓲ ꓒ ꓓꓽ ꓕꓲ ꓪꓽ ꓒꓬꓱꓼ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓘꓴ ꓞꓳ ꓠꓯꓸꓼ ꓗꓪ ꓮꓽ ꓘꓶꓸ ꓛꓲ ꓣꓳ ꓚ ꓟ ꓖꓪꓽ ꓙꓱ ꓜꓲ ꓓꓴ ꓕꓲ ꓟ ꓥ ꓟ ꓫꓸ ꓡꓳ ꓒꓱ ꓗꓪ ꓖꓪꓽ ꓙꓱ ꓜꓲ ꓓꓽ ꓟ ꓔꓯ ꓮꓽ ꓘꓶꓸ ꓛꓲ ꓙꓲˍ ꓟ ꓕꓲ ꓒꓳꓹ ꓗꓪ ꓐꓰ ꓖꓪꓽ ꓙꓱ ꓡꓯꓽ ꓘꓳ ꓗꓷ ꓟ ꓟꓲ ꓥ ꓡꓳ꓿ ꓢꓲꓽ ꓫꓬ ꓢꓴ ꓛꓬꓻ ꓐꓽ ꓟꓬꓱꓽ ꓫꓵꓽ ꓤ ꓪꓴꓽ ꓤ ꓥ ꓟ ꓔꓲ ꓒ ꓪꓸ ꓔꓲ ꓑꓸ ꓬꓰ ꓢꓲ ꓡꓲ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓬꓲ ꓠꓬ ꓣꓳ-ꓟ ꓡꓳ ꓒꓱ ꓗꓪ ꓐꓰ ꓓꓳ ꓡ ꓢꓲ ꓠꓬꓲ ꓲ-ꓔꓲ-ꓡꓲ ꓗꓴꓷꓼ ꓟꓲ-ꓡ-ꓡꓳ ꓒꓱ ꓗꓪ ꓬꓲ ꓠꓬ ꓧꓪꓽ ꓗꓳ ꓓꓱꓽ ꓡꓳꓹ ꓬꓰ ꓗꓪ ꓛꓲ ꓢꓯꓸ ꓔꓬ ꓗꓷ ꓟ ꓟꓲ ꓥ ꓡꓳ꓿ ꓬꓲ ꓠꓬ ꓘꓴ ꓞꓳ ꓔꓯ ꓙꓲˍ ꓟ ꓕꓲ ꓒꓳꓹ ꓗꓪ ꓐꓰ ꓮꓽ ꓘꓶꓸ ꓛꓲ ꓔꓱꓹ ꓚ ꓟ ꓕꓲ ꓒꓳꓹ ꓗꓪ ꓘꓴ ꓞꓳ ꓔꓯ ꓮꓽ ꓘꓶꓸ ꓛꓲ ꓢꓷꓸ ꓠꓲꓹ ꓖꓴ ꓢꓴ ꓢꓲꓽ ꓫꓬ ꓢꓴ ꓕꓲ ꓣꓳˍ ꓟꓲ ꓥ ꓡꓳ꓿ AD 1576 ꓘꓳ ꓕꓯ ꓟꓲ-ꓡ-ꓡꓳ ꓒꓱ ꓗꓪ ꓠꓻ ꓓꓴ ꓒꓬꓽ ꓓꓴ ꓠꓻ ꓧꓶꓸ ꓓꓽ ꓟ ꓙꓳ ꓡ ꓟ ꓙꓵꓹ ꓕꓯ ꓥ ꓟꓲ ꓙꓲ-ꓢꓴ ꓢꓲ ꓤ ꓐꓴ ꓔꓯ ꓢꓲꓽ ꓫꓬ ꓢꓴ ꓛꓬꓻ ꓔꓬ ꓟ ꓪꓽ ꓘꓴ ꓦꓲ ꓗꓪ ꓔꓬ ꓝꓲ ꓢꓲ ꓠꓬꓲ ꓠꓻ ꓓꓴ ꓒꓬꓽ ꓔꓳꓹ ꓜꓳꓽ ꓢꓴ ꓔꓯ ꓮꓽ ꓘꓶꓸ ꓛꓲ ꓠꓻ ꓫꓬꓹ ꓖꓶ ꓢꓴ ꓔꓲ ꓒ ꓕꓲ ꓪꓽ ꓒꓬꓱꓼ ꓡ ꓟ ꓟꓲ ꓥ ꓡꓳ꓿ ꓬꓲ ꓔꓬ ꓟ ꓪꓽ ꓘꓴ ꓦꓲ ꓗꓪ ꓠꓻ ꓧꓶ ꓠꓻ ꓢꓴ ꓠꓻ ꓫꓬꓹ ꓠꓹ ꓟ ꓐꓱ ꓔꓬ ꓝꓲˍ ꓟ ꓟꓲ ꓥ ꓡꓳ꓿ ꓝꓮꓲ ꓡꓯꓼ ꓒꓯꓹ ꓡꓰ ꓠꓻ ꓓꓴ ꓒꓬꓽ ꓔꓳꓹ ꓜꓳꓽ ꓢꓴ ꓔꓯ ꓮꓽ ꓘꓶꓸ ꓛꓲ ꓠꓻ ꓫꓬꓹ ꓖꓶ ꓢꓲ ꓠꓬꓲ ꓬꓲ ꓠꓬ ꓙꓲ-ꓢꓴ ꓢꓲ ꓤ ꓐꓴ ꓔꓯ ꓧꓪꓽ ꓗꓳ ꓓꓱꓽ ꓕꓲ ꓒꓳꓹ ꓗꓪ ꓡꓰ ꓟꓽ ꓞꓲ ꓦ ꓕꓲ ꓒꓳꓹ ꓗꓪ ꓥ ꓟꓲ ꓪꓴꓽ ꓟꓴ ꓡ ꓠꓹ ꓟ ꓐꓱ ꓮꓽ ꓘꓶꓸ ꓛꓲ ꓬꓲꓻ ꓙ ꓔꓳꓹ ꓙ ꓗꓷ ꓪ꓿ ꓢꓲꓽ ꓫꓬ ꓢꓴ ꓛꓬꓻ ꓐꓽ ꓟꓬꓱꓽ ꓠꓬ ꓬꓲ ꓞꓲꓼ 46 ꓘꓳ ꓕꓯ ꓢꓲ ꓒꓽ ꓠꓯꓸ ꓗꓪ ꓬꓲꓼ ꓟꓶ ꓡꓰˍ ꓟ ꓟꓲ ꓥ ꓡꓳ꓿ ꓛꓲ ꓡ ꓟ ꓕꓲ ꓫꓵꓽ ꓠꓽ ꓗꓪ ꓥ ꓟꓲ ꓘꓴ ꓞꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿